ꓠꓲꓹ ꓠꓯꓸ ꓟ ꓬꓲꓼ ꓜꓲ ꓜꓲ ꓐꓴ ꓬꓯꓼ ꓙꓵꓽ ꓢꓲ ꓔꓯ ꓝꓮꓲ ꓕꓲ ꓧꓪꓹ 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 ꓐꓰ ꓐꓯ ꓩꓴ ꓡ ꓥꓳ꓿ ꓣꓳ ꓢꓴ ꓗꓴꓸ ꓡ ꓓꓴ ꓡꓯꓼ ꓫꓵ ꓔꓯ ꓢꓯꓸ ꓐꓬꓱꓽ ꓫꓬꓼ ꓢꓲ ꓠꓲ ꓗꓷ ꓩꓴ ꓡ ꓥꓳ꓿ ꓢꓯꓸ ꓐꓬꓱꓽ ꓫꓵꓽ ꓗꓪ ꓠꓽ ꓠꓲ ꓣꓳ 61 ꓘꓶꓽ ꓗꓪ ꓙꓳ 70 ꓘꓶꓽ ꓗꓪ ꓛꓲ ꓢꓳ ꓦ ꓟ ꓥꓳ꓿ ꓟꓲ ꓟꓲ ꓢꓯꓸ ꓐꓬꓱꓽ ꓦꓲ ꓗꓪ ꓠꓽ ꓠꓲ 71 ꓘꓶꓽ ꓗꓪ ꓙꓳ 80 ꓘꓶꓽ ꓗꓪ ꓛꓲ ꓪꓴꓸ ꓡꓰ ꓟꓸ ꓩꓴ ꓡ ꓥꓳ꓿ ꓣꓳ 71 ꓘꓶꓽ ꓗꓪ ꓢꓳ ꓗꓷ ꓓꓴ ꓟ ꓠꓽ ꓠꓲ ꓪꓴꓸ ꓕꓲ ꓘꓶꓽ ꓟ ꓠꓽ ꓠꓲ 71 ꓘꓶꓽ ꓗꓪ let me close ꓥꓪ ꓔꓯ ꓝꓲ ꓝꓲ ꓡꓯ꓾ let me close ꓥꓪ ꓔꓯ ꓝꓲ ꓝꓲ ꓡꓯ꓿ ꓝꓲ ꓐꓱ ꓗꓹ ꓘꓶꓽ ꓝꓲ ꓥꓳ ꓠꓯ ꓪꓴꓸ ꓩꓴ ꓥ ꓪꓽ ꓗꓹ ꓘꓶꓽ ꓝꓲ ꓐꓯ ꓓꓴ ꓕꓲ ꓟ ꓥꓳ ꓠꓯ close꓾ let me close ꓥꓪ ꓔꓯ ꓝꓲ ꓝꓲ ꓡꓯ꓿ 72 ꓘꓶꓽ ꓗꓪ let them close ꓬꓲ ꓪꓽ ꓔꓯ ꓝꓲ ꓝꓲ꓾ let them close ꓬꓲ ꓪꓽ ꓔꓯ ꓝꓲ ꓝꓲ꓿ 73 ꓘꓶꓽ ꓗꓪ let us close ꓥꓪ ꓠꓴꓽ ꓔꓯ ꓝꓲ ꓝꓲ ꓡꓯ꓾ let us close ꓥꓪ ꓠꓴꓽ ꓔꓯ ꓝꓲ ꓝꓲ ꓡꓯ꓾ let us close ꓥꓪ ꓠꓴꓽ ꓔꓯ ꓝꓲ ꓝꓲ ꓡꓯ꓿ 74 ꓘꓶꓽ ꓗꓪ let him close ꓜꓽ ꓬꓲ ꓔꓯ ꓝꓲ ꓝꓲ꓾ let him close ꓜꓽ ꓬꓲ ꓔꓯ ꓝꓲ ꓝꓲ꓾ let him close ꓜꓽ ꓬꓲ ꓔꓯ ꓝꓲ ꓝꓲ꓿ ꓬꓲ ꓔꓯ ꓝꓲ ꓝꓲ ꓐꓯ ꓟ ꓥ ꓪꓽ ꓠꓯ ꓜꓽ ꓑ ꓜꓽ ꓬꓲ ꓔꓯ ꓝꓲ ꓝꓲ ꓐꓯ ꓟ꓿ 75 ꓘꓶꓽ ꓗꓪ let her close ꓟꓶ ꓬꓲ ꓔꓯ ꓝꓲ ꓝꓲ꓾ let her close ꓟꓶ ꓬꓲ ꓔꓯ ꓝꓲ ꓝꓲ꓿ 76 ꓘꓶꓽ ꓗꓪ let me think ꓥꓪ ꓔꓯ ꓓꓵꓽ ꓙꓽ ꓝꓲ ꓡꓯ꓾ let me think ꓥꓪ ꓔꓯ ꓓꓵꓽ ꓙꓽ ꓝꓲ ꓡꓯ꓿ ꓝꓮꓲ ꓥꓪ ꓔꓯ ꓓꓵꓽ ꓙꓽ ꓝꓲ ꓢꓲ ꓡꓯ ꓐꓯ ꓓꓴ ꓥ ꓪꓽ ꓠꓯ ꓕꓲ ꓫꓵꓽ ꓫꓬ ꓪ ꓖꓪ ꓙꓲ ꓢꓲ ꓠꓲ ꓓꓵꓽ ꓙꓽ ꓠꓬꓲ ꓢꓯꓼ ꓥꓪ ꓓꓵꓽ ꓙꓽ ꓠꓬꓲ ꓢꓯꓼ ꓐꓯ ꓓꓴ ꓠꓽ ꓠꓲ let me think ꓥꓪ ꓔꓯ ꓓꓵꓽ ꓙꓽ ꓝꓲ ꓢꓲ ꓡꓯ꓾ ꓥꓪ ꓔꓯ ꓓꓵꓽ ꓙꓽ ꓝꓲ ꓡꓯ ꓐꓯ ꓟ ꓥ ꓪꓽ꓿ 77 ꓘꓶꓽ ꓗꓪ let them think ꓬꓲ ꓪꓽ ꓔꓯ ꓓꓵꓽ ꓙꓽ ꓝꓲ ꓢꓲ꓾ ꓬꓲ ꓪꓽ ꓔꓯ ꓓꓵꓽ ꓙꓽ ꓝꓲ ꓐꓯ ꓟ ꓥ ꓪꓽ ꓠꓯ let them think ꓬꓲ ꓪꓽ ꓔꓯ ꓓꓵꓽ ꓙꓽ ꓝꓲ꓾ let them think ꓬꓲ ꓪꓽ ꓔꓯ ꓓꓵꓽ ꓙꓽ ꓝꓲ꓿ 78 ꓘꓶꓽ ꓗꓪ let us think ꓥꓪ ꓠꓴꓽ ꓔꓯ ꓓꓵꓽ ꓙꓽ ꓝꓲ ꓡꓯ꓾ let us think ꓥꓪ ꓠꓴꓽ ꓔꓯ ꓓꓵꓽ ꓙꓽ ꓝꓲ ꓡꓯ꓾ let us think ꓥꓪ ꓠꓴꓽ ꓔꓯ ꓓꓵꓽ ꓙꓽ ꓝꓲ ꓡꓯ꓿ 79 ꓘꓶꓽ ꓗꓪ let him think ꓜꓽ ꓬꓲ ꓔꓯ ꓓꓵꓽ ꓙꓽ ꓝꓲ꓾ let him think ꓜꓽ ꓬꓲ ꓔꓯ ꓓꓵꓽ ꓙꓽ ꓝꓲ ꓢꓲ꓾ ꓓꓵꓽ ꓙꓽ ꓝꓲ ꓐꓯ ꓓꓴ ꓥ ꓪꓽ ꓠꓯ let him think꓿ ꓮ ꓡꓲ 80 ꓘꓶꓽ ꓬꓲ ꓟꓶ ꓕꓲ ꓘꓶꓽ ꓟ let her close ꓟꓶ ꓮ ꓡꓲ ꓥ let her think ꓥꓳ ꓠꓯ ꓟꓶ ꓬꓲ ꓔꓯ ꓓꓵꓽ ꓙꓽ ꓝꓲ ꓢꓲ꓾ let her think ꓟꓶ ꓬꓲ ꓔꓯ ꓓꓵꓽ ꓙꓽ ꓝꓲ ꓐꓯ ꓟ ꓥ ꓪꓽ ꓠꓯ ꓓꓵꓽ ꓙꓽ ꓝꓲ ꓥ ꓠꓬ ꓓꓵꓽ ꓙꓽ ꓝꓲ ꓢꓲ ꓐꓯ ꓓꓴ ꓟ let her think ꓪꓴꓸ ꓡꓰ ꓥ ꓪ ꓥꓳ ꓠꓯ ꓮꓽ ꓙꓵ ꓢꓲ ꓔꓯ ꓧꓪꓸ ꓧꓪ ꓮ ꓟꓶ ꓡꓯꓼ ꓫꓵ ꓔꓯ ꓡꓰ ꓫꓬꓹ ꓢꓲ ꓠꓲ ꓗꓷ ꓩꓴ ꓡ ꓓꓴ ꓥꓳ꓿ ꓮꓽ ꓙꓵ ꓢꓲ ꓮꓽ ꓘꓶꓸ ꓙꓵꓻ ꓠ ꓢꓯꓸ ꓕꓲ ꓢꓴ ꓪꓯꓼ ꓝꓲ ꓮꓽ ꓙꓵ ꓢꓲ ꓔꓯ ꓧꓪꓸ ꓧꓪ ꓢꓰꓹ ꓬꓴ꓿